ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲꓽ ꓐꓳ ꓐꓰ ꓪꓰꓽ ꓛꓬ ꓗꓪ ꓚꓳ ꓕꓲ ꓠꓬꓲ ꓡꓱꓸ ꓕꓲ ꓠꓬꓲ ꓕꓲ ꓠꓬꓲ ꓡꓱꓸ ꓚ ꓟꓹ ꓔꓬ ꓟ ꓥ ꓡꓳ꓿ ꓠꓲꓹ ꓟꓬ ꓟ ꓮ ꓐꓽ ꓮ ꓟ ꓬꓲꓼ ꓤ ꓠꓬꓲ ꓤ ꓐꓴ ꓮꓽ ꓙꓵ ꓔꓯ ꓧꓪ ꓧꓪ ꓐꓰ ꓑꓯ ꓩꓴ ꓡ ꓥꓳ꓿ ꓠꓬꓲ ꓠꓬꓲ ꓠꓽ ꓞꓳ ꓠꓬꓲ ꓗꓪ ꓣꓳ ꓑ ꓙꓽ ꓪ ꓠꓽ ꓓ ꓟ ꓠꓬ ꓪꓴ-ꓢ ꓶꓼ ꓓꓳ ꓫꓱꓹ ꓓꓳ ꓟꓬꓱ ꓓꓳ ꓙꓳ ꓢꓴ ꓐꓴ ꓚꓱꓹ ꓠꓴ ꓘꓳ ꓐꓲ ꓫꓸ ꓕꓱ ꓟ ꓚꓱꓹ ꓐꓲ ꓟꓴ ꓗꓪ ꓡꓯꓼ ꓫꓴ ꓐꓴ ꓥ ꓡꓳ꓿ ꓙꓽ ꓪꓴꓸ ꓕꓲ ꓗꓪ ꓠꓬ ꓔꓲ ꓒ ꓙꓳ-ꓢꓯꓸ ꓞꓹ ꓔ ꓡꓰ ꓪꓴ-ꓢ ꓶꓼ ꓓꓳ ꓫꓱꓹ ꓓꓳ ꓔꓯ ꓚ ꓟ ꓖꓶ ꓩꓴ ꓡ ꓥꓳ꓿ ꓢꓲ ꓒꓽ ꓠꓯꓸ ꓗꓪ ꓠꓲꓹ ꓠꓵ ꓟ ꓬꓲꓼ ꓤ ꓠꓬꓲ ꓤ ꓐꓴ ꓕꓲ ꓠꓽ ꓗꓪ ꓠꓬ Holy Family ꓐꓯ ꓟ ꓜꓲ ꓫꓬꓹ ꓟ ꓦꓲ ꓘꓳ ꓑꓮꓲ ꓥ ꓡꓳ꓿ ꓦꓲ ꓘꓳ ꓐꓯ ꓟ ꓠꓬ ꓮꓽ ꓙꓵ ꓟ ꓬꓲ ꓚꓳ ꓟꓶ ꓥ ꓡꓳ꓿ ꓦ ꓟꓶ ꓞꓲ ꓦꓬꓼ ꓠꓬꓲ ꓗꓪ ꓠꓲꓽ ꓢ ꓓꓯ ꓠꓬ ꓞꓳ ꓤ ꓔꓯ ꓜꓲꓽ ꓠꓬꓲ ꓞꓳ ꓤ ꓠꓯꓸ ꓗꓪ ꓓꓵꓽ ꓬꓰ ꓠꓬꓲ ꓕꓱ ꓡꓱ ꓫꓵꓽ ꓟꓬꓱꓽ ꓮ ꓘꓶꓸ ꓟꓽ ꓬꓰꓳ꓿ ꓠꓲꓽ ꓢ ꓓꓯ ꓬꓲ ꓟꓬꓱꓽ ꓬꓰ ꓟ ꓠꓬ ꓦꓲ ꓘꓳ ꓕꓱ ꓟ ꓗꓪ ꓡꓰ ꓠꓹ ꓟ ꓐꓰꓽ ꓡꓰ ꓠꓹ ꓟ ꓬꓲ ꓠꓬ ꓬꓲ ꓫꓱꓸ ꓫꓱꓸ ꓖꓶˍ ꓡꓳ꓿ ꓦꓲ ꓢꓲ ꓒꓽ ꓦꓲ ꓢꓲ ꓟ ꓕꓲ ꓣꓳ ꓞꓳ ꓕꓲ ꓣꓳ ꓠꓲꓹ ꓧꓳꓹ ꓫꓵꓽ ꓧꓳꓹ ꓟ ꓔꓯ ꓐꓬ ꓡꓰ ꓝꓲ ꓠꓹ ꓟ ꓕꓲ ꓣꓳ ꓞꓳ ꓕꓲ ꓣꓳ ꓠꓲꓹ ꓠꓵ ꓡꓯꓽ ꓘꓳˍ ꓟ ꓠꓵ ꓠꓲꓹ ꓕꓱ ꓟ ꓗꓪ ꓡꓰ ꓠꓹ ꓟ ꓬꓲ ꓠꓬ ꓮ ꓕꓯ ꓥ ꓟꓲ ꓫꓬꓼ ꓕꓱ ꓔꓬ ꓡꓳ꓿ ꓟꓽ ꓬꓲꓼ ꓔ ꓔ ꓫꓬꓼ ꓕꓱ ꓔꓬ ꓡꓳ꓿ ꓮꓽ ꓐꓽ ꓐꓰ ꓮ ꓟ ꓗꓪ ꓡꓰ ꓠꓹ ꓟ ꓤ ꓫꓵꓹ ꓤ ꓠꓱ ꓚꓳꓽ ꓤ ꓫꓵꓹ ꓤ ꓠꓱ ꓗꓪ ꓡꓰ ꓠꓹ ꓟ ꓮꓸ ꓝꓲ ꓠꓬꓲ ꓤ ꓮꓸ ꓝꓲ ꓠꓬꓲ ꓟ ꓕꓲ ꓣꓳ ꓞꓳ ꓕꓲ ꓣꓳ ꓐꓰꓽ ꓡꓰ ꓠꓹ ꓟ ꓬꓲ ꓡꓰ ꓫꓬꓼ ꓕꓱ ꓔꓬ ꓡꓳ꓿ ꓬꓲ ꓫꓬꓼ ꓕꓯ ꓟ ꓡꓰ ꓐꓰ ꓮ ꓟꓶ ꓞꓲ ꓦꓬꓼ ꓠꓬꓲ ꓗꓪ ꓠꓬ ꓦꓲ ꓘꓳꓽ ꓕꓲ ꓟ ꓐꓬ ꓡꓰ ꓟ ꓠꓬ ꓢꓸ ꓢꓸ ꓡꓰ ꓐꓬ ꓡꓰ ꓡꓳ꓿ ꓪꓴ-ꓢ ꓟꓲꓽ ꓙꓬ ꓞꓳ ꓤ ꓟꓲꓽ ꓙꓬ ꓗꓪ ꓡꓯꓼ ꓒꓯꓹ ꓔ ꓔ ꓥ ꓟꓲ ꓘꓶꓽ ꓫꓵꓽ ꓬꓲꓻ ꓔ ꓥ ꓟꓲ ꓘꓶꓽ ꓫꓵꓽ ꓖꓳ ꓟ ꓔꓯ ꓒꓵꓽ ꓗ ꓟꓽ ꓚꓲ ꓫꓵꓻ ꓗꓪ ꓞꓲ ꓟꓽ ꓢꓸ ꓢꓸ ꓐꓰ ꓕꓲ ꓫꓵꓽ ꓫꓵꓽ ꓠꓲꓹ ꓧꓳꓹ ꓫꓵꓽ ꓧꓳꓹ ꓟ ꓟꓽ ꓙꓳ ꓕꓯ ꓮꓽ ꓤ ꓤ ꓐꓰ ꓐꓬ ꓡꓰ ꓟ ꓦꓲ ꓘꓳꓽ ꓕꓲ ꓣꓳ ꓔꓯ ꓛ ꓦꓲ ꓢꓲ ꓠꓬꓲ ꓗꓶꓸ ꓔꓲꓸ ꓢꓲ ꓠꓬꓲ ꓚꓲ ꓞꓲꓼ ꓣꓳ ꓔꓯ ꓖꓼ ꓔꓶ ꓙꓰ ꓟ ꓬꓲ ꓡꓲꓽ ꓕꓲ ꓟ ꓮ ꓟꓶ ꓞꓲ ꓦꓬꓼ ꓠꓬꓲ ꓗꓪ ꓮꓽ ꓘꓶꓸ ꓟꓳꓻ ꓪ ꓡꓳ꓿ ꓣꓳ ꓚꓳ ꓡꓳ ꓢꓴ ꓫꓴ ꓗꓪ ꓥ ꓟꓲ ꓦꓲ ꓘꓳꓽ ꓐꓰꓽ ꓡꓰ ꓗꓪ ꓡꓰ ꓫꓵꓽ ꓮꓽ ꓘꓶꓸ ꓙꓳˍ ꓡꓳ꓿ ꓮꓸ ꓫꓵ ꓑꓶꓸ ꓓꓴ ꓥ ꓡ ꓠꓲꓽ ꓢ ꓓꓯꓽ ꓠꓬ ꓦꓲ ꓘꓳꓽ ꓕꓱ ꓟ ꓐꓬ ꓡꓰ ꓠꓹ ꓟ ꓐꓱ ꓶ ꓬꓲ ꓠꓬ ꓫꓬꓼ ꓕꓱ ꓔꓬ ꓡꓳ꓿ ꓕꓱ ꓡꓱ ꓐꓰ ꓫꓬꓼ ꓕꓱ ꓔꓬ ꓟ ꓘꓴꓽ ꓗꓪ ꓘꓴ ꓜꓲ ꓞꓳ ꓠꓬ ꓢꓸ ꓠꓯ Holy Family ꓐꓯˍ ꓟ ꓬꓳ-ꓢꓯꓼ ꓟ-ꓣꓲ-ꓬ ꓬꓰ-ꓢꓴ ꓬꓲ ꓪꓽ ꓕꓲ ꓦꓲ ꓢꓴ ꓔꓯ ꓔꓯꓺ ꓢꓴ ꓢꓲ ꓠꓬꓲ ꓢꓲ ꓒꓽ ꓬꓰ-ꓢꓴ ꓗꓸ ꓠꓯꓸ ꓖꓼ ꓢꓴ ꓘꓵꓽ-ꓢꓲ-ꓔꓴ ꓜꓲ ꓢꓴ ꓢꓲ ꓤ ꓮꓽ ꓙꓵ ꓠꓬ ꓢꓲꓽ ꓫꓬ ꓟ ꓦꓲ ꓘꓳꓽ ꓒꓬꓱꓼ ꓡ ꓠꓹ ꓟ ꓐꓱ ꓶ ꓣꓳ ꓘꓴ ꓜꓲ ꓞꓳ ꓗꓪ ꓐꓰ ꓣꓳ ꓔꓯ ꓬꓲꓼ ꓠꓬꓲꓸ ꓖꓶ ꓡ ꓔꓬ ꓡꓳ꓿ ꓜꓲ ꓫꓬꓹ ꓟ ꓦꓲ ꓘꓳꓽ ꓥ ꓟ ꓬꓳ-ꓢꓯꓼ ꓟ-ꓣꓲ-ꓬ ꓬꓰ-ꓢꓴ ꓬꓲ ꓪꓽ ꓢ ꓑꓸ ꓡ ꓕꓲ ꓦꓲ ꓟ ꓠꓬ ꓢꓲ ꓒꓽ ꓬꓰ-ꓢꓴ ꓔꓯ ꓬꓲ ꓦꓲ ꓠꓯꓸꓼ ꓗꓪ ꓗꓷ ꓔ ꓟ ꓬꓲ ꓦꓲ ꓠꓯꓸꓼ ꓗꓪ ꓔꓬ ꓝꓲˍ ꓟ ꓑꓶꓸ ꓓꓴ ꓮ ꓡꓲ ꓫꓵꓽ ꓠꓲꓹ ꓢꓸ ꓟꓬ ꓞꓹ ꓓꓴ ꓔꓳ ꓜꓳ ꓡ ꓥ ꓟꓲ ꓬꓲ ꓪꓽ ꓠꓬ ꓜꓻ ꓙꓰ ꓐ ꓡ ꓡꓳ꓿ ꓢꓲ ꓒꓽ ꓬꓰ-ꓢꓴ ꓠꓬ ꓬꓲ ꓪꓽ ꓐꓰ ꓕꓲ ꓪꓺꓼ ꓔꓬ ꓡꓳ꓿ ꓖꓳ ꓡꓱ ꓠꓬꓲ ꓢꓸ ꓠꓯ ꓢꓲꓽ ꓫꓬ ꓕꓳ ꓶ ꓗꓪ ꓣꓳ ꓐ ꓙꓽ ꓪ ꓟ ꓥ ꓟꓲ 12 ꓘꓳꓼ ꓙꓳˍ ꓟ ꓬꓰ-ꓢꓴ ꓠꓬ ꓙꓱ-ꓣꓴ-ꓢ-ꓡꓰ ꓪꓽ ꓘꓴ ꓠꓬꓲ ꓗꓹ ꓒꓲꓼ ꓬꓰˍ ꓟ ꓟꓲ ꓣꓳ ꓐ ꓙꓽˍ ꓡꓳ꓿ ꓮ ꓐꓽ ꓮ ꓟ ꓬꓰ-ꓢꓴ ꓠꓬ ꓟꓽ ꓟꓳꓻ ꓟꓳꓻ ꓠ ꓞꓲ ꓧꓪ ꓢꓲ ꓠꓬꓲ ꓬꓲ ꓔꓯ ꓧꓳꓽ ꓬꓰˍ ꓟ ꓟꓸ ꓟꓲ ꓣꓳ ꓐ ꓙꓽˍ ꓥꓳ꓿ ꓕꓱ ꓡꓱ ꓐꓰ ꓟꓲ ꓠꓯ ꓕꓱ ꓟ ꓗꓪ ꓞꓳ ꓙꓳˍ ꓟ ꓦꓬꓼ ꓠꓬꓲ ꓗꓪ ꓢꓲ ꓒꓽ ꓬꓰ-ꓢꓴ ꓔꓯ ꓣꓳ ꓘꓳ ꓣꓴ ꓔꓯ ꓥ ꓟꓲ ꓔꓲ ꓗꓹ ꓕꓲ ꓧꓪ ꓠꓬ ꓢꓲ ꓒꓽ ꓬꓰ-ꓢꓴ ꓔꓯ ꓣꓳ ꓒꓲꓼ ꓬꓰˍ ꓟ ꓦꓬꓼ ꓠꓬꓲ ꓣꓳ ꓦꓲ ꓠꓯꓸꓼ ꓗꓪ ꓐꓰ ꓢꓲ ꓒꓽ ꓬꓰ-ꓢꓴ ꓒꓲꓼ ꓬꓰˍ ꓟ ꓦꓬꓼ ꓠꓬꓲ ꓟꓲ ꓔꓳ ꓜꓳꓽ ꓗꓪ ꓡꓳ꓿ ꓖꓳ ꓡꓱ ꓐꓰ ꓔꓳ ꓜꓳꓽˍ ꓕꓯ ꓠꓲꓹ ꓞ ꓢꓲ ꓒꓽ ꓬꓰ-ꓢꓴ ꓔꓯ ꓧꓪ ꓢꓲ ꓠꓬꓲ ꓝꓲꓸ ꓙꓽ ꓦꓲ ꓗꓪ ꓧꓳꓽ ꓔꓯ ꓡ ꓠꓹ ꓟ ꓬꓳꓸ ꓚꓰꓼˍ ꓡꓳ꓿ ꓖꓳ ꓡꓱ ꓠꓬꓲ ꓬꓲꓼ ꓤ ꓠꓬꓲ ꓤ ꓐꓴꓳ꓾ ꓢꓲ ꓒꓽ ꓬꓰ-ꓢꓴ ꓔꓬ ꓟ ꓦꓲ ꓘꓴꓽ ꓠꓬ ꓢꓲꓽ ꓫꓬ ꓡꓳ꓿ ꓢꓲ ꓒꓽ ꓬꓰ-ꓢꓴ ꓔꓬ ꓟ ꓦꓲ ꓘꓴꓽ ꓠꓬ ꓢꓲ ꓡꓲ ꓟ ꓙꓳˍ ꓡꓳ꓿ ꓢꓲ ꓒꓽ ꓬꓰ-ꓢꓴ ꓔꓬ ꓟ ꓦꓲ ꓘꓴꓽ ꓠꓬ ꓗꓹ ꓞꓲꓼˍ ꓡꓳ꓿ ꓮ ꓡꓲꓳ ꓐꓯ ꓠꓬ ꓢꓲ ꓡꓲ ꓟ ꓖꓶ ꓐ ꓡ ꓟ ꓣꓳ ꓛꓰ ꓖꓶ ꓐ ꓡ ꓟ ꓠꓬ ꓢꓲ ꓒꓽ ꓬꓰ-ꓢꓴ ꓥ ꓡꓳ꓿ ꓠꓬꓲꓸ ꓠꓬꓲ ꓮ ꓟꓶ ꓞꓲꓼ ꓦꓬꓼ ꓠꓬꓲ ꓗꓪ ꓠꓲꓽ ꓢ ꓓꓽ ꓡꓰ ꓦꓲ ꓘꓴꓽ ꓔꓯ ꓟꓸ ꓒꓬꓽ ꓟ ꓗꓪꓽ ꓒꓬꓽ ꓟ ꓓꓳ ꓡ ꓠꓬꓲ ꓣꓳ ꓠꓬ ꓟꓬꓽ ꓠꓬꓲ ꓐꓶꓸ ꓠꓬꓲ ꓢꓲꓽ ꓫꓬ ꓟ-ꓣꓲ-ꓬ ꓐꓰ ꓬꓳ-ꓢꓰ ꓔꓯ ꓔꓯꓺ ꓢꓴ ꓠꓹ ꓟ ꓬꓳꓸ ꓚꓰꓼˍ ꓡꓳ꓿ ꓬꓲ ꓪꓽ ꓜꓲ ꓔꓯ ꓣꓳ ꓡꓳꓸ ꓠꓬꓲˍ ꓕꓯ ꓮ ꓡꓲ ꓗꓪ ꓥ ꓟꓲ ꓮꓸ ꓫꓵ ꓬꓰˍ ꓥ ꓟꓲ ꓐꓹ ꓐ ꓠꓲꓹ ꓡꓶꓽ ꓡꓰ ꓗꓷ ꓔ ꓢꓲ ꓠꓬꓲ ꓞꓳ ꓫꓱꓽˍ ꓡꓳ꓿ ꓠꓲꓹ ꓢꓸ ꓟꓬ ꓢꓸ ꓓꓴ ꓔꓳꓹ ꓜꓳꓽ ꓡ ꓥ ꓟꓲ ꓢꓲ ꓒꓽ ꓬꓰ-ꓢꓴ ꓔꓯ ꓡꓰ ꓡꓳꓸ ꓢꓲ ꓠꓬꓲ ꓞꓳ ꓫꓱꓽˍ ꓡꓳ꓿ ꓬꓲ ꓪꓽ ꓟꓽ ꓢꓷꓸ ꓔ ꓟꓽ ꓟꓳꓻ ꓔ ꓟ ꓠꓲꓹ ꓢꓸ ꓓꓴ ꓔꓳꓹ ꓜꓳꓽ ꓡ ꓥ ꓟꓲ ꓕꓱ ꓡꓱ ꓐꓰ ꓡꓰ ꓢꓲ ꓒꓽ ꓬꓰ-ꓢꓴ ꓒꓬꓱꓼ ꓟꓬ ꓢꓴ ꓡꓳꓸ ꓢꓲ ꓠꓬꓲ ꓫꓬꓼ ꓕꓵꓼ ꓙꓰˍ ꓡꓳ꓿ ꓮ ꓟꓶ ꓞꓲꓼ ꓦꓬꓼ ꓠꓬꓲ ꓗꓪ ꓕꓲ ꓣꓳ ꓞꓳ ꓕꓲ ꓣꓳ ꓜꓲꓽ ꓡꓯꓽ ꓘꓳˍ ꓟ ꓕꓲ ꓣꓳ ꓞꓳ ꓕꓲ ꓣꓳ ꓠꓲꓹ ꓟ ꓫꓵ ꓡꓯꓽ ꓘꓳˍ ꓟ ꓮꓽ ꓘꓶꓸ ꓟꓽ ꓙꓳ ꓡꓳ꓿ ꓕꓲ ꓘꓶꓽ ꓐꓯ ꓠꓬ ꓠꓬꓲꓽ ꓘꓶꓽ꓾ ꓠꓬꓲꓽ ꓘꓶꓽ ꓐꓯ ꓠꓬ ꓢ ꓘꓶꓽ ꓕꓱ ꓡꓱ ꓐꓰ ꓦꓰꓼ ꓡꓰ ꓟꓶ ꓢꓲ ꓠꓬꓲ ꓕꓲ ꓣꓳ ꓞꓳ ꓕꓲ ꓣꓳ ꓓꓶꓽ ꓡꓯꓽ ꓘꓳˍ ꓟ ꓔꓲꓸ ꓡꓯꓽ ꓘꓳˍ ꓟ ꓪ ꓜꓲ ꓟꓬꓽ ꓡꓰ ꓔꓬ ꓡꓳ꓿ ꓖꓳ ꓡꓱ ꓠꓬꓲ ꓠꓬꓲꓸ ꓠꓬꓲ ꓣꓳ ꓬꓲ ꓪꓴꓸ ꓕꓲ ꓫꓵꓽ ꓢꓷꓸ ꓠꓹ ꓟ ꓠꓬ ꓢꓲ ꓒꓽ ꓬꓰ-ꓢꓴ ꓔꓯ ꓣꓳ ꓠꓲꓹ ꓟ ꓠꓯꓸꓼ ꓗꓪ ꓣꓳ ꓦꓲ ꓠꓯꓸꓼ ꓗꓪ ꓗꓶꓸ ꓔ ꓢꓲ ꓠꓬꓲ ꓬꓲ ꓒꓬꓽ ꓟꓬ ꓡꓳꓸ ꓢꓲ ꓠꓬꓲ ꓕꓲ ꓣꓳ ꓞꓳ ꓕꓲ ꓣꓳ ꓠꓲꓹ ꓟ ꓫꓵ ꓡꓯꓽ ꓘꓳ ꓠꓹ ꓟ ꓬꓲ ꓪꓴꓸ ꓕꓲ ꓫꓵꓽ ꓬꓳꓸ ꓚꓰꓼˍ ꓟ ꓥ ꓡꓳ꓿ ꓢꓲꓽ ꓫꓬ ꓠꓹ ꓟ ꓐꓱ ꓶ ꓠꓱ ꓠꓲꓹ ꓜꓳ ꓪˍ ꓡꓳ꓿ ꓜꓲ ꓫꓬ ꓠꓹ ꓟ ꓐꓱ ꓶ ꓢꓲ ꓒꓽ ꓬꓰ-ꓢꓴ ꓠꓬ ꓣꓳ ꓠꓯꓸꓼ ꓗꓪ ꓔꓬ ꓗꓷ ꓪˍ ꓡꓳ꓿ ꓬꓲꓼ ꓤ ꓠꓬꓲ ꓤ ꓐꓴꓳ꓾ ꓜꓲ ꓫꓬ ꓟ ꓦꓲ ꓘꓴꓽ ꓑꓮꓲ ꓕꓱ ꓟ ꓗꓪ ꓟꓲ ꓠꓯ ꓕꓱ ꓟ ꓗꓪ ꓦꓲ ꓘꓴꓽ ꓥ ꓕꓯ ꓑꓳꓸ ꓟꓽ ꓬꓲ ꓔꓯ ꓢꓳ ꓓꓴ ꓥ ꓟ ꓬꓳ-ꓢꓰ ꓟ-ꓣꓲ-ꓬ ꓬꓰ-ꓢꓴ ꓬꓲ ꓦꓲ ꓘꓴꓽ ꓔꓯ ꓣꓳ ꓔꓯ ꓢꓳ ꓡꓯ꓿ ꓢꓲ ꓡꓲ ꓐꓰ ꓕꓲ ꓠꓬꓲ ꓐꓱ ꓕꓲ ꓠꓬꓲ ꓬꓰ ꓠꓯ ꓔ ꓟ ꓟꓬꓱꓽ ꓬꓰ ꓢꓲ ꓠꓬꓲ ꓪꓴ-ꓢ ꓟꓲꓽ ꓙꓬ ꓞꓳ ꓤ ꓟꓲꓽ ꓙꓬ ꓗꓪ ꓔꓱꓹ ꓔꓱꓹ ꓚꓱꓹ ꓚꓱꓹ ꓐꓰ ꓞꓳ ꓫꓱꓽ ꓗꓳꓸ ꓙꓰ ꓟ ꓬꓰ-ꓢꓴ ꓟ-ꓣꓲ-ꓬ ꓬꓳ-ꓢꓯꓼ ꓦꓲ ꓘꓳꓽ ꓔꓯ ꓣꓳ ꓔꓯ ꓢꓳ ꓡꓯ꓿ ꓣꓳ ꓥ ꓟꓲ ꓕꓲ ꓠꓬꓲ ꓐꓱ ꓶ ꓕꓲ ꓠꓬꓲ ꓬꓰ ꓠ ꓔ ꓟ ꓟꓬꓱꓽ ꓔꓯ ꓠꓲꓹ ꓟ ꓫꓱ ꓫꓱ ꓡꓰ ꓐꓰ ꓠꓱ ꓠꓲꓹ ꓜꓳ ꓜꓳ ꓡꓰ ꓐꓰ ꓬꓰ ꓗꓳꓸ ꓤꓲ ꓢꓲ ꓠꓬꓲ ꓢꓲ ꓒꓽ ꓬꓰ-ꓢꓴ ꓔꓯ ꓣꓳ ꓟꓲꓽ ꓙꓬ ꓠꓯꓸꓼ ꓗꓪ ꓗꓷ ꓔ ꓠꓬ ꓦꓲ ꓘꓳꓽ ꓐꓬ ꓡꓰ ꓟ ꓗꓪ ꓡꓰ ꓟ ꓟꓽ ꓙꓳ ꓙꓳ ꓐꓰ ꓠꓲꓹ ꓢꓸ ꓟꓲ ꓢꓸ ꓓꓴ ꓤꓹ ꓠꓬꓲ ꓫꓵꓽ ꓠꓬꓲ ꓓꓴ ꓔꓳ ꓣꓳ ꓡ ꓥ ꓟꓲ ꓢꓲ ꓒꓽ ꓬꓰ-ꓢꓴ ꓔꓯ ꓡꓳꓸ ꓢꓲ ꓠꓬꓲ ꓢꓲ ꓒꓽ ꓬꓰ-ꓢꓴ ꓗꓪ ꓐꓰ ꓫꓬꓼ ꓪꓽ ꓣꓳ ꓢꓲ ꓠꓬꓲ ꓣꓳ ꓞꓳ ꓙꓳ ꓐ ꓡ ꓥꓳ ꓗꓳꓸ ꓐ ꓡ ꓥꓳ ꓐꓰ ꓢꓲꓽ ꓫꓬ ꓟ ꓦꓲ ꓘꓳꓽ ꓑꓮꓲ ꓗꓪ ꓐꓰ ꓣꓳ ꓔꓯ ꓐꓯ ꓟꓴ ꓖꓶ ꓡ ꓔꓬ ꓡꓳ꓿ ꓮꓽ ꓙꓵ ꓢꓲ ꓫꓬꓼ ꓔꓱꓹ ꓙꓲ ꓡꓯꓼ ꓢ ꓟꓳ꓿ ꓝꓮꓲ ꓚ ꓢꓲ ꓠꓬꓲ ꓠꓬꓲꓸ ꓓꓴꓽ ꓙꓳ ꓢꓴ ꓐꓴ ꓚꓱꓹ ꓔꓯ ꓠꓬ ꓒꓳ-ꓡꓳ ꓬꓰ ꓟꓲ ꓡꓰ ꓐꓯ ꓟꓽ ꓗꓷ ꓩꓴ ꓡ ꓥꓳ꓿ ꓮꓽ ꓙꓵ ꓢꓴ ꓔꓯ ꓧꓪꓸ ꓧꓪ꓿ ꓠꓬꓲꓸ ꓠꓬꓲ ꓟꓲꓸ ꓓꓳꓽ ꓙꓳ ꓢꓴ ꓐꓴ ꓚ ꓟꓲꓽ ꓚꓱꓹ ꓗꓪ ꓐꓰ ꓲ-ꓙꓲ ꓗꓴꓷꓼ ꓗꓪ ꓟꓶꓽ ꓛꓲ ꓟ ꓕꓲ ꓣꓳ ꓠꓬ ꓜꓽ ꓑꓸ ꓜꓸ ꓡꓰ ꓐꓰ 43 ꓘꓳꓼ ꓢꓯꓸ ꓔꓬ ꓗꓷ ꓢꓴ ꓟꓶꓽ ꓛꓲ ꓟ ꓕꓲ ꓣꓳ ꓚꓱꓹ ꓔꓯ ꓚ ꓟꓸ ꓖꓶ ꓓꓴ ꓥꓳ꓿ ꓲ-ꓙꓲ ꓗꓴꓷꓼ ꓗꓪ ꓐꓰ ꓟꓶꓽ ꓛꓲ ꓟ ꓕꓲ ꓣꓳ ꓠꓬ ꓜꓽ ꓑꓸ ꓜꓸ ꓡꓰ ꓐꓰ ꓢꓯꓸ ꓔꓬ ꓗꓷ ꓟ ꓠꓬ 43 ꓘꓳꓼ ꓙꓳ ꓡꓰ ꓟ ꓟꓲꓽ ꓥ ꓡꓳ꓿ ꓬꓲ ꓠꓬ ꓮ ꓡꓲ ꓐꓰ ꓞꓳ ꓣꓳ ꓢꓯꓸ ꓔꓬ ꓗꓷ ꓟ ꓔꓯ ꓘꓶꓻ ꓛꓲ ꓓꓴꓽ ꓙꓽ ꓟꓶ ꓓꓴ ꓙꓳ ꓟ ꓟꓲꓽ ꓥ ꓡꓳ꓿ ꓕꓱ ꓟꓶꓽ ꓛꓲ ꓟ ꓠꓬ ꓜꓽ ꓑꓸ ꓜꓸ ꓐꓯ ꓞꓲ ꓔꓯ ꓖꓪꓽ ꓔ ꓢꓲ ꓠꓬꓲ ꓫꓸ ꓕꓱ ꓟ ꓢꓯꓼ ꓥ ꓟꓲ ꓜꓽ ꓑꓸ ꓜꓸ ꓡꓰ ꓐꓰ ꓫꓸ ꓕꓱ ꓢꓴ ꓥ ꓡꓳ꓿ ꓟꓲꓽ ꓬꓰ ꓟ ꓚꓱꓹ ꓗꓪ ꓥ ꓟꓲ ꓜꓽ ꓑꓸ ꓜꓸ ꓟꓲꓽ ꓔꓯ ꓬꓰ ꓢꓴ ꓕꓲ ꓣꓳ ꓟꓲꓽ ꓥ ꓡꓳ꓿ ꓬꓲ ꓟꓲ ꓠꓬ ꓢꓲ-ꓢ ꓟꓲ ꓔ ꓢꓴ ꓟꓲꓽ ꓥ ꓡꓳ꓿ ꓬꓲ ꓠꓬ ꓲ-ꓙꓲ ꓗꓴꓷꓼ ꓡꓳ ꓢ ꓡꓳ ꓒꓰ ꓗꓪ ꓔꓬ ꓢꓴ ꓕꓲ ꓣꓳ ꓟꓲꓽ ꓥ ꓡꓳ꓿ ꓢꓲ-ꓢ ꓠꓬ ꓬꓲ ꓞꓲꓼ 67 ꓘꓳꓼ ꓙꓳ ꓢꓴ ꓟꓶꓽ ꓛꓲ ꓟ ꓕꓲ ꓣꓳ ꓟꓲꓽ ꓥ ꓡꓳ꓿ ꓬꓲ ꓠꓬ ꓗꓳꓸ ꓗꓷ ꓟ 46 ꓘꓳꓼ ꓕꓯ ꓮꓽ ꓘꓶꓸ ꓛꓲ ꓡꓳꓸ ꓐꓲ ꓟ ꓜꓽ ꓟꓶ ꓡꓯꓸ ꓕꓲ ꓣꓳ ꓟꓲꓽ ꓥ ꓡꓳ꓿ ꓬꓲ ꓠꓬ ꓦꓲ ꓞꓲ ꓒ ꓔꓬ ꓢꓴ ꓕꓲ ꓣꓳ ꓥ ꓢꓲ ꓬꓲ ꓠꓬꓲꓽ ꓫꓵꓸ ꓠꓯꓸꓼ ꓗꓪ ꓮꓸ ꓟꓲꓽ ꓜꓽ ꓟꓶ ꓕꓲ ꓣꓳ ꓟꓲꓽ ꓔꓬ ꓟ ꓟꓲꓽ ꓥ ꓡꓳ꓿ ꓟꓽ ꓟꓶ ꓫꓸ ꓟ ꓙꓵꓹ ꓕꓯ ꓢꓲ-ꓢ ꓬꓲ ꓢꓲ ꓒ ꓠꓬ ꓟꓲ ꓠꓯ ꓗꓪ ꓐꓰ ꓧꓪꓽ ꓗꓳ ꓓꓰꓽ ꓡꓳꓹ ꓬꓰ ꓟ ꓟꓲꓽ ꓥ ꓡꓳ꓿ ꓖꓳ ꓡꓱ ꓥ ꓟ ꓪꓴꓸ ꓠꓬꓲ ꓬꓲ ꓢꓯꓸ ꓔꓬ ꓠꓹ ꓟ ꓐꓱ ꓟꓲꓽ ꓔꓯ ꓮꓽ ꓘꓶꓸ ꓛꓲ ꓢꓯꓸ ꓕꓴ ꓢꓲ ꓠꓬꓲ ꓜꓽ ꓑꓸ ꓜꓽ ꓕꓲ ꓣꓳ ꓐꓯ ꓞꓲꓼ ꓖꓪꓽ ꓢꓲ ꓠꓬꓲ ꓟꓲꓽ ꓔꓯ ꓬꓰ ꓟ ꓟꓲꓽ ꓥ ꓡꓳ꓿ ꓬꓲ ꓡꓰ ꓐꓯ ꓔ ꓟ ꓠꓬ ꓥꓪ ꓠꓬ ꓟꓲꓽ ꓮꓽ ꓟꓬꓹ ꓫꓵꓽ ꓔꓯ ꓬꓰ ꓗꓷ ꓟ ꓟꓲꓽ ꓥ ꓡꓳ꓿ ꓲ-ꓙꓲ ꓗꓴꓷꓼ ꓗꓪ ꓠꓬ ꓜꓽ ꓟꓶ ꓜꓽ ꓐꓴ ꓔꓯ ꓟꓲꓽ ꓬꓰ ꓟ ꓙꓵꓹ ꓕꓯ ꓟꓲꓽ ꓟꓽ ꓖꓶ ꓡ ꓟ ꓪꓴꓸ ꓠꓬꓲ ꓜꓽ ꓑꓸ ꓜꓽ ꓐꓯ ꓞꓲꓼ ꓔꓯ ꓖꓪꓽ ꓔ ꓢꓲ ꓠꓬꓲ ꓟꓲꓽ ꓖꓶ ꓟ ꓟꓲꓽ ꓥ ꓡꓳ꓿ ꓖꓳ ꓡꓱ ꓥ ꓟ ꓪꓴꓸ ꓠꓬꓲ ꓥꓪ ꓠꓬ ꓜꓽ ꓑꓸ ꓜꓽ ꓡꓰ ꓐꓰ ꓢꓯꓸ ꓔꓬ ꓠꓹ ꓟ ꓜꓽ ꓑꓸ ꓜꓽ ꓡꓰ ꓐꓰ ꓫꓸ ꓕꓱ ꓠꓹ ꓟ ꓐꓱ ꓒꓬꓱꓼ ꓡ ꓟ ꓟꓲꓽ ꓥ ꓡꓳ ꓐꓰ ꓐꓯ ꓔ ꓟ ꓟꓲꓽ ꓥ ꓡꓳ꓿ ꓮ ꓟꓶ ꓙꓲ ꓗꓪ ꓛꓲ ꓞꓳ ꓣꓳ ꓢꓯꓸ ꓔꓬ ꓪ ꓟ ꓪꓴꓸ ꓠꓬꓲ ꓪꓴ-ꓢ ꓔꓯ ꓮꓽ ꓘꓶꓸ ꓛꓲ ꓫꓸ ꓟꓳ ꓐꓰ ꓐꓯ ꓔ ꓟ ꓟꓲꓽ ꓥ ꓡꓳ꓿ ꓲ-ꓙꓲ ꓗꓴꓷꓼ ꓗꓪ ꓜꓽ ꓟꓶ ꓜꓽ ꓐꓴ ꓠꓬ ꓦꓲ ꓗꓪ ꓔꓬ ꓢꓲ ꓠꓬꓲ ꓦꓲ ꓢꓲ ꓒ ꓔꓯ ꓬꓰ ꓙ ꓝꓮꓲ ꓜꓽ ꓠꓱ ꓜꓽ ꓡꓳꓸ ꓠꓹ ꓟ ꓐꓱ ꓶ ꓡꓰ ꓙꓵꓽ ꓪ ꓙꓳ ꓢꓲ ꓠꓬꓲ ꓬꓲ ꓐꓽ ꓢꓲ ꓗꓪ ꓟꓲꓽ ꓬꓰ ꓠꓹ ꓟ ꓐꓱ ꓙꓵꓽ ꓪ ꓟꓽ ꓖꓶ ꓟ ꓗꓴꓷꓼ ꓕꓲ ꓗꓴꓷꓼ ꓟꓲꓽ ꓥ ꓡꓳ꓿ ꓦꓲ ꓢꓲ ꓟ ꓐꓴ ꓠꓬ ꓜꓽ ꓠꓱ ꓜꓽ ꓐꓴ ꓔꓯ ꓡꓳꓸ ꓠꓹ ꓟ ꓐꓰ ꓬꓲ ꓐꓽ ꓢꓲ ꓗꓪ ꓟꓲꓽ ꓬꓰ ꓟꓽ ꓓ ꓟ ꓟꓲꓽ ꓥ ꓡꓳ꓿ ꓖꓳ ꓡꓱ ꓥ ꓟ ꓪꓴꓸ ꓠꓬꓲ ꓢꓲ-ꓢ ꓠꓬ ꓬꓲ ꓦꓲ ꓢꓲ ꓒ ꓟꓽ ꓔꓬ ꓗꓷ ꓗꓸ ꓠꓯ ꓞꓳ ꓣꓳ ꓢꓯꓸ ꓔꓬ ꓠꓹ ꓟ ꓐꓱ ꓶ ꓬꓲꓻ ꓙ ꓔꓳꓹ ꓙ ꓠꓹ ꓟ ꓐꓱ ꓶ ꓦꓲ ꓘꓴꓽ ꓢꓴ ꓝꓮꓲ ꓫꓵꓻ ꓤ ꓪꓴꓻ ꓤ ꓔꓯ ꓟꓽ ꓓꓰꓽ ꓐꓰ ꓐꓯ ꓔ ꓟ ꓟꓲꓽ ꓥ ꓡꓳ꓿ ꓬꓲ ꓡꓲꓽ ꓒꓴ ꓫꓵ ꓔꓯ ꓬꓲ ꓡꓯꓼ ꓒꓯꓹ ꓡꓰ ꓧꓪ ꓟ ꓟꓲꓽ ꓥ ꓡꓳ꓿ ꓝꓮꓲ ꓠꓬ ꓬꓲ ꓪꓽ ꓕꓲ ꓦꓲ ꓜꓽ ꓓꓴ ꓓꓳ ꓓꓴ ꓐꓱ ꓶ ꓟꓲꓽ ꓮꓽ ꓘꓶꓸ ꓛꓲ ꓢꓯꓼ ꓕꓴ ꓢꓲ ꓠꓬꓲ ꓟꓲꓽ ꓬꓰ ꓗꓷ ꓟ ꓟꓲꓽ ꓥ ꓡꓳ꓿ ꓬꓲ ꓪꓽ ꓕꓲ ꓦꓲ ꓢꓴ ꓮꓽ ꓙꓵ ꓔꓯ ꓢ ꓢ ꓡꓰ ꓞꓳ ꓣꓳ ꓢꓯꓸ ꓔꓬ ꓟꓶ ꓠꓹ ꓟ ꓐꓱ ꓶ ꓢꓲ-ꓢ ꓠꓬ ꓮꓽ ꓘꓶꓸ ꓛꓲ ꓢꓯꓼ ꓕꓴ ꓗꓷꓳ꓿ ꓕꓲ ꓠꓬꓲ ꓙꓳˍ ꓕꓯ ꓢꓲ-ꓢ ꓠꓬ ꓬꓲ ꓓꓴꓽ ꓙꓽ ꓛꓲ ꓡ ꓗꓷꓳ꓿ ꓬꓲ ꓠꓬ ꓬꓲ ꓔꓯ ꓠꓲꓹ ꓠꓴ ꓢꓴ ꓟꓽ ꓧꓪ ꓟꓳ ꓠꓬ ꓝꓮꓲ ꓢꓯꓸ ꓔꓬ ꓟ ꓕꓯ ꓜꓶꓻ ꓡꓱꓸꓼ ꓗꓪ ꓜꓽ ꓑꓸ ꓤ ꓡꓰ ꓐꓰ ꓢꓯꓸ ꓔꓬ ꓠꓹ ꓟ ꓐꓱ ꓶ ꓓꓴꓽ ꓙꓽ ꓗꓷꓳ꓿ ꓖꓳ ꓡꓱ ꓥ ꓟ ꓐꓴ ꓠꓬꓲ ꓬꓲ ꓠꓬ ꓜꓽ ꓑꓸ ꓤ ꓕꓲ ꓣꓳˍ ꓡꓰ ꓐꓰ ꓢꓯꓸ ꓔꓬ ꓠꓹ ꓟ ꓐꓱ ꓶ ꓓꓴꓽ ꓙꓽ ꓗꓷꓳ꓿ ꓮꓸ ꓫꓵ ꓑꓶꓸ ꓓꓴ ꓥ ꓐꓯ ꓠꓬ ꓲ-ꓙꓲ ꓗꓴꓷꓼ ꓗꓪ ꓜꓽ ꓑꓸ ꓤ ꓐꓴˍ ꓡꓰ ꓟꓲꓽ ꓪ ꓓꓻˍ ꓟ ꓐꓴ ꓠꓬꓲ ꓥ ꓡꓳ꓿ ꓬꓲ ꓠꓬ ꓬꓲ ꓪꓴꓸ ꓞꓱꓻ ꓔꓯ ꓞꓶꓽ ꓗꓷ ꓝꓮꓲ ꓬꓲ ꓫꓸ ꓕꓱ ꓢꓯꓼ ꓮꓽ ꓙꓵ ꓔꓯ ꓥ ꓟꓲ ꓜꓽ ꓑꓸ ꓤ ꓡꓰ ꓐꓰ ꓫꓸ ꓕꓱ ꓗꓷ ꓟ ꓟꓲꓽ ꓥ ꓡꓳ꓿ ꓬꓲ ꓠꓬ ꓜꓽ ꓑꓸ ꓤ ꓐꓯ ꓞꓲ ꓔꓯ ꓖꓪꓽ ꓔ ꓢꓲ ꓠꓬꓲ ꓟꓲꓽ ꓬꓰ ꓗꓷ ꓟ ꓟꓲꓽ ꓥ ꓡꓳ꓿ ꓬꓲ ꓬꓰˍ ꓟ ꓟꓲꓽ ꓠꓬ ꓦꓲ ꓫꓬꓹ ꓔ ꓟ ꓛꓲ ꓠꓬꓲ ꓕꓴ ꓔ ꓟ ꓠꓱꓸ ꓐꓯ ꓜꓽ ꓑꓸ ꓤ ꓟꓲꓽ ꓮꓽ ꓟꓬꓹ ꓔꓯ ꓥ ꓟꓲ ꓬꓰ ꓗꓷ ꓟ ꓟꓲꓽ ꓥ ꓡꓳ꓿ ꓬꓲ ꓔꓬ ꓟ ꓟꓴꓽ ꓗꓪ ꓕꓱ ꓡꓱ ꓫꓵꓽ ꓟꓲꓽ ꓔꓯ ꓠꓬ ꓜꓽ ꓑꓸ ꓤ ꓐꓴˍ ꓡꓰ ꓬꓰˍ ꓟ ꓥ ꓡꓳ꓿ ꓬꓲ ꓠꓬ ꓟꓲꓽ ꓔꓯ ꓕꓲ ꓫꓵꓽ ꓡꓰ ꓕꓲ ꓫꓵꓽ ꓕꓲ ꓘꓳꓼ ꓡꓰ ꓕꓲ ꓘꓳꓼ ꓬꓰ ꓗꓷ ꓟ ꓠꓬ ꓮ ꓟꓶ ꓟꓽ ꓙꓲ ꓗꓪ ꓠꓬ 43 ꓘꓳꓼ ꓙꓳ ꓡꓰ ꓢꓲ ꓠꓬꓲ ꓪꓽ ꓒꓴꓽ ꓔꓯ ꓥ ꓟꓲ ꓠꓸ ꓔ ꓟ ꓟꓲꓽ ꓥ ꓡꓳ꓿ ꓕꓱ ꓟ ꓠꓬ ꓬꓲ ꓤ ꓟꓶ ꓔꓯ ꓜꓽ ꓓꓴ ꓖꓶ ꓜꓽ ꓠꓹ ꓟ ꓟꓲꓽ ꓥ ꓡꓳ꓿ ꓬꓲ ꓡꓰ ꓫꓸ ꓕꓱ ꓔ ꓟ ꓠꓬ ꓟꓽ ꓤ ꓟꓶ ꓠꓬ ꓞꓲꓼ ꓣꓳˍ ꓟ ꓙꓵꓹ ꓕꓯ ꓬꓲ ꓔꓯ ꓐꓹ ꓐ ꓐꓲ ꓘꓴ ꓗꓷ ꓟ ꓟꓲꓽ ꓥ ꓡꓳ ꓐꓰ ꓐꓯ ꓔ ꓡꓳ꓿ ꓮꓸ ꓫꓵ ꓑꓶꓸ ꓓꓴ ꓥ ꓐꓯ ꓠꓬ ꓬꓲ ꓤ ꓟꓶ ꓠꓬ ꓬꓲ ꓮꓸ ꓟꓲꓽ ꓠꓬ ꓬꓲ ꓔꓯ ꓟꓹ ꓟ ꓥ ꓟ ꓟꓽ ꓢꓷꓸˍ ꓟ ꓪꓴꓸ ꓠꓬꓲ ꓥ ꓡꓳ ꓐꓰ ꓐꓯ ꓔ ꓟ ꓟꓲꓽ ꓥ ꓡꓳ꓿ ꓬꓲ ꓥ ꓟꓲ ꓜꓽ ꓑꓸ ꓤ ꓐꓯ ꓞꓲ ꓔꓯ ꓖꓪꓽ ꓔ ꓟ ꓪꓴꓸ ꓠꓬꓲ ꓬꓲ ꓞꓳ ꓙꓳ ꓢꓯꓸ ꓔꓬ ꓟ ꓙꓵꓻ ꓮꓽ ꓙꓵ ꓗꓪ ꓙꓵꓻˍ ꓟ ꓐꓽ ꓕꓲ ꓣꓳ ꓒꓬꓱꓼ ꓠꓹ ꓟ ꓐꓱ ꓶ ꓮꓽ ꓘꓶꓸ ꓛꓲ ꓢꓯꓼ ꓕꓴ ꓗꓷꓳ ꓐꓰ ꓐꓯ ꓗꓷ ꓟ ꓟꓲꓽ ꓥ ꓡꓳ꓿ ꓠꓬꓲꓸ ꓠꓬꓲ ꓗꓪ ꓛꓲ ꓪ ꓠꓬ ꓟ-ꓡꓲ ꓢꓲ ꓟꓶ ꓡꓯꓸ ꓙꓳ꓾ ꓣꓳ ꓜꓲ ꓔꓯ ꓐꓬ ꓡꓰ ꓝꓲ ꓓꓴ ꓔꓯ ꓠꓴ ꓕꓽ ꓬꓰ꓿ ꓡꓳ ꓐꓬ ꓟ-ꓡꓲ ꓢꓲ ꓟꓶ ꓡꓯꓸ ꓙꓳ꓾ ꓡꓲ ꓢꓴ ꓒ ꓐꓴ ꓦ ꓡꓱ ꓐꓳ ꓓ ꓟ ꓒꓬꓱꓼ ꓡ ꓝꓲ꓿ ꓡꓲ ꓢꓴ ꓠꓬ ꓡꓲ ꓢꓴ ꓔꓯ ꓠꓲꓹ ꓠꓴ ꓗꓴꓸ ꓝꓲ꓾ ꓡꓲ ꓢꓴ ꓟꓽ ꓟꓲ ꓡꓲ ꓢꓴ ꓒ ꓔꓯ ꓠꓲꓹ ꓠꓴ ꓗꓴꓸ ꓝꓲ꓾ ꓡꓲ ꓢꓴ ꓒ ꓟꓲ ꓡꓲ ꓢꓴ ꓟꓽ ꓔꓯ ꓠꓲꓹ ꓠꓴ ꓔꓬ ꓥꓳ꓿ ꓠꓲꓹ ꓠꓴ ꓟ ꓠꓲꓹ ꓟ ꓮ ꓔꓬ ꓟꓲ ꓕꓽ ꓐꓬ ꓡꓰ ꓝꓲ꓿ ꓦ ꓡꓱ ꓐꓳ ꓐꓳ ꓡꓲ ꓢꓴ ꓗꓴ ꓒꓬꓱꓽ ꓙꓳ ꓝꓲ꓿ ꓡꓲ ꓢꓴ ꓐꓽ ꓐꓴ ꓦ ꓡꓱ ꓐꓳ ꓔꓬ ꓡꓳ꓿ ꓣꓳ ꓜꓲ ꓐꓬ ꓡꓲ ꓓꓴ ꓚꓱꓹ ꓔꓯ ꓠꓴ ꓕꓽ ꓬꓲ ꓟꓲ ꓠꓯ ꓢꓲ ꓠꓲ ꓔꓯ ꓟꓲ ꓢꓯꓼ ꓕꓵ ꓡꓲ ꓢꓴ ꓒ ꓐꓴ ꓦ ꓡꓱ ꓐꓳ ꓐꓳ ꓥꓳ ꓡꓳ ꓔꓬ ꓡꓳ꓿ ꓡꓲ ꓢꓴ ꓠꓬ ꓡꓲ ꓢꓴ ꓔꓯ ꓠꓲꓹ ꓠꓴ ꓗꓴꓸ ꓝꓲ꓾ ꓡꓲ ꓢꓴ ꓟꓽ ꓟꓲ ꓡꓲ ꓢꓴ ꓒ ꓔꓯ ꓠꓲꓹ ꓠꓴ ꓗꓴꓸ ꓝꓲ꓾ ꓡꓲ ꓢꓴ ꓒ ꓟꓲ ꓡꓲ ꓢꓴ ꓟꓽ ꓔꓯ ꓠꓲꓹ ꓠꓴ ꓔꓬ ꓥꓳ꓿ ꓠꓲꓹ ꓠꓴ ꓟ ꓠꓲꓹ ꓟ ꓮ ꓕꓯ ꓟꓲ ꓕꓽ ꓐꓬ ꓡꓲ ꓝꓲ꓿ ꓦ ꓡꓱ ꓐꓳ ꓐꓳ ꓡꓲ ꓢꓴ ꓗꓴ ꓒꓬꓱꓽ ꓙꓳ ꓝꓲ꓿ ꓡꓲ ꓢꓴ ꓒ ꓐꓴ ꓦ ꓡꓱ ꓐꓳ ꓔꓬ ꓡꓳ꓿ ꓣꓳ ꓜꓲ ꓐꓬ ꓡꓲ ꓓꓴ ꓚꓱꓹ ꓔꓯ ꓠꓴ ꓕꓽ ꓬꓲ ꓟꓲ ꓠꓯ ꓢꓲ ꓠꓲ ꓔꓯ ꓟꓲ ꓢꓯꓼ ꓕꓵ ꓡꓲ ꓢꓴ ꓒ ꓐꓴ ꓦ ꓡꓱ ꓐꓳ ꓐꓳ ꓥꓳ ꓡꓳ ꓔꓬ ꓡꓳ꓿ ꓡꓲ ꓢꓴ ꓒ ꓐꓴ ꓦ ꓡꓱ ꓐꓳ ꓔꓬ ꓡꓳ꓿ ꓣꓳ ꓜꓲ ꓐꓬ ꓡꓲ ꓓꓴ ꓚꓱꓹ ꓔꓯ ꓠꓴ ꓕꓽ ꓬꓲ ꓟꓲ ꓠꓯ ꓢꓲ ꓠꓲ ꓔꓯ ꓟꓲ ꓢꓯꓼ ꓕꓵ ꓡꓲ ꓢꓴ ꓒ ꓐꓴ ꓦ ꓡꓱ ꓐꓳ ꓐꓳ ꓥꓳ ꓡꓳ ꓔꓬ ꓡꓳ꓿ ꓕꓱ ꓕꓲ ꓑꓹ ꓗꓪ ꓥ ꓟꓲ ꓔꓲ ꓒ ꓑꓲ ꓔ ꓙꓳ ꓬꓳ ꓒꓴ ꓡꓰ ꓐꓯ ꓟꓸ ꓖꓶ ꓩꓴ ꓡ ꓟ ꓟꓵꓽ ꓘꓳ ꓐꓲ ꓫꓸ ꓕꓱ ꓟ ꓚꓱ ꓔꓯ ꓠ ꓠꓹ ꓓꓴ ꓬꓲ ꓡꓯ꓿ ꓧꓪ ꓧꓪ ꓕꓱ ꓕꓲ ꓙꓵꓹ ꓟꓵꓽ ꓘꓳꓼ ꓐꓰ ꓫꓸ ꓕꓯ ꓟ ꓙꓵꓽ ꓗꓪ ꓠꓬ ꓢꓲ ꓟꓯꓼ ꓓꓳ ꓠꓽ ꓡꓰ ꓐꓳ ꓔ ꓟ Greening the Christian Millennium ꓐꓯˍ ꓟ ꓕꓳ ꓶ ꓑꓶ ꓗꓪ ꓚꓳ ꓟꓲ ꓠꓯ ꓞꓻ ꓡ ꓟ ꓔꓯ ꓗꓽ ꓕ ꓠꓹ ꓟ ꓐꓰ ꓶ ꓢꓯꓼ ꓕꓵꓼ ꓔꓬ ꓢꓴ ꓔꓯ ꓟꓽ ꓠꓲꓹ ꓫꓵˍ ꓟ ꓚꓱꓹ ꓕꓱ ꓟ ꓔꓯ ꓠ ꓠꓽ ꓓꓴ ꓬꓰ ꓡꓯ꓿ ꓟꓲ ꓠꓯ ꓕꓱ ꓟ ꓠꓬ ꓕꓲ ꓠꓬꓲ ꓡꓰ ꓕꓲ ꓠꓬꓲ ꓕꓱ ꓡꓰ ꓞꓻ ꓡ ꓓꓴ ꓟ ꓥ ꓪ꓿ ꓕꓱ ꓡꓱ ꓞꓻ ꓡ ꓟ ꓠꓬ ꓟꓲ ꓠꓯ ꓞꓳ ꓤ ꓡꓰ ꓟꓵꓽ ꓘꓳꓼ ꓔꓯ ꓐꓬ ꓡꓰ ꓠ ꓬꓲˍ ꓟ ꓪꓴꓸ ꓠꓬꓲ ꓠꓯ ꓥ ꓪ꓿ ꓕꓱ ꓡꓱ ꓟꓲ ꓠꓯ ꓗꓪ ꓕꓲ ꓠꓬꓲ ꓡꓰ ꓕꓲ ꓠꓬꓲ ꓬꓲ ꓐꓶꓹ ꓞꓻ ꓡ ꓟ ꓠꓬ ꓟꓲ ꓠꓯ ꓞꓳ ꓤ ꓔꓯ ꓫꓸ ꓡꓰ ꓝꓲˍ ꓟ ꓟꓲ ꓠꓯ ꓕꓱ ꓟ ꓔꓯ ꓐꓬ ꓡꓰ ꓝꓲˍ ꓟ ꓟꓲ ꓠꓯ ꓗꓪ ꓟꓽ ꓓ ꓪꓴꓽ ꓖꓴ ꓡꓰˍ ꓟ ꓫꓵꓽ ꓪꓴꓻ ꓓꓽ ꓕꓲ ꓟ ꓕꓱ ꓡꓱ ꓒꓬꓱꓼ ꓡ ꓟ ꓥ ꓪ꓿ ꓖꓳ ꓟ ꓪꓴꓸ ꓠꓬꓲ ꓠꓲ ꓟꓲ ꓠꓯ ꓞꓻ ꓡ ꓟ ꓔꓯ ꓗꓽ ꓕ ꓠꓹ ꓟ ꓐꓰ ꓶ ꓞꓳ ꓤ ꓕꓲ ꓣꓳ ꓡꓰ ꓕꓲ ꓣꓳ ꓠꓯꓸꓼ ꓗꓪ ꓟꓬꓱꓽ ꓟꓯꓻ ꓠ ꓗꓹ ꓡꓳ꓾ ꓶꓻ ꓟꓯꓻ ꓠ ꓗꓹ ꓡꓳ꓿ ꓖꓳ ꓡꓱ ꓥ ꓟꓲ ꓗꓴꓷꓼ ꓕꓲ ꓟ ꓡꓰ ꓕꓲ ꓟ ꓗꓪ ꓟ ꓛꓲ ꓣꓳ ꓞꓰꓻ ꓣꓳ ꓓꓸ ꓢꓰꓽ ꓓꓰꓽ ꓜꓯꓼ ꓕꓲ ꓡꓰꓳ ꓫꓵꓽ ꓧꓪꓽ ꓞꓶꓻ ꓔꓲ ꓢꓲ ꓟꓳꓸ ꓶꓻ ꓡꓯꓼ ꓬꓰ ꓒ ꓓꓽ ꓐꓴˍ ꓐꓰ ꓧꓪꓽ ꓞꓶꓻ ꓔꓲ ꓢꓲ ꓟꓳꓸ ꓬꓲ ꓓꓵ ꓣꓱꓽ ꓢꓴ ꓐꓴ ꓠꓬ ꓕꓱ ꓡꓱ ꓟꓲ ꓠꓯ ꓞꓻ ꓡ ꓟ ꓔꓯ ꓗꓽ ꓕ ꓠꓹ ꓟ ꓐꓰ ꓶ ꓟꓽ ꓠꓲꓹ ꓫꓵ꓿ ꓬꓲ ꓪꓽ ꓠꓬ ꓖꓣꓲ ꓦꓪꓴ ꓖꓯ ꓢꓲ ꓐꓯˍ ꓟ ꓕꓱ ꓟ ꓟꓲ ꓠꓯ ꓗꓪ ꓟ ꓟꓶꓽ ꓦꓲ ꓔꓯ ꓟꓽ ꓢꓲꓽ ꓟꓽ ꓫꓬ ꓡꓰ ꓝꓲˍ ꓟ ꓔꓯ ꓗꓽ ꓕ ꓠꓹ ꓟ ꓐꓰ ꓶ ꓟꓽ ꓠꓲꓹ ꓫꓵˍ ꓟ ꓥ ꓪ꓿ ꓮ ꓡꓲ ꓔ ꓠꓲ ꓟꓽ ꓠꓲꓹ ꓫꓵˍ ꓥ ꓐꓯ ꓠꓬ ꓬꓲ ꓪꓽ ꓠꓬ ꓕꓱ ꓡꓱ ꓟꓶꓽ ꓦꓲ ꓔꓯ ꓟꓽ ꓢꓲꓽ ꓟꓽ ꓫꓬ ꓗꓷ ꓡꓰ ꓝꓲˍ ꓟ ꓟꓲ ꓠꓯ ꓞꓻ ꓡ ꓟ ꓔꓯ ꓗꓽ ꓕ ꓠꓹ ꓟ ꓐꓰ ꓶ ꓬꓰˍ ꓠꓬ ꓬꓲ ꓪꓽ ꓧꓪꓽ ꓞꓶꓻ ꓕꓱ ꓟ ꓠꓬ ꓪꓴꓽ ꓤ ꓟꓽ ꓪ ꓡꓰ ꓢꓲ ꓠꓬꓲ ꓬꓲ ꓐꓵꓽ ꓥ ꓟꓲ ꓐꓵꓽ ꓡ ꓓꓴ ꓟꓽ ꓙꓳ ꓞꓳ ꓡꓰ ꓓꓴ ꓥꓳ ꓐꓰ ꓙꓳ ꓔꓬ ꓟ ꓪꓴꓸ ꓠꓬꓲ ꓠꓲ ꓥ ꓪ꓿ ꓖꓳ ꓟ ꓪꓴꓸ ꓠꓬꓲ ꓠꓲ ꓳ-ꓢꓲ-ꓔꓷ-ꓡꓲ-ꯌ ꓗꓴꓷꓼ ꓗꓪ ꓚꓳ ꓠꓲ ꓢꓷꓸ ꓠꓲꓹ ꓙꓳ ꓒ ꓑꓯ-ꓕꓵꓼ ꓟꓯꓼ-ꓗꓷ ꓐꓯ ꓢꓴ ꓟꓽ ꓡꓯꓼ ꓡꓰ ꓐꓯ ꓥ ꓐꓯ ꓠꓬ ꓖꓣꓲ ꓦꓪꓴ ꓖꓯ ꓢꓲ ꓐꓯ ꓟ ꓟꓶꓽ ꓦꓲ ꓔꓯ ꓟꓽ ꓢꓲꓽ ꓟꓽ ꓫꓬ ꓗꓷ ꓡꓰ ꓝꓲˍ ꓟ ꓕꓱ ꓟ ꓔꓯ ꓮ ꓤ ꓤ ꓟꓶꓽ ꓡꓰ ꓠꓹ ꓟ ꓐꓰ ꓶ ꓕꓱ ꓡꓱ ꓢꓯꓼ ꓕꓵꓼˍ ꓟ ꓔꓯ ꓗꓽ ꓕ ꓔ ꓟ ꓗꓷ ꓟ ꓠꓲ ꓓꓽ ꓐꓴ ꓗꓳꓸ ꓢꓲ ꓓꓽ ꓐꓴ ꓗꓪ ꓚꓳ ꓢꓷꓸ ꓠꓲꓹ ꓙꓳ ꓒ ꓐꓴ ꓡꓰ ꓐꓯˍ ꓟ ꓡꓰ ꓐꓰ ꓕꓲ ꓡꓰ ꓟꓲ ꓠꓯ ꓕꓱ ꓟ ꓞꓻ ꓡ ꓟ ꓠꓬ ꓚꓵ ꓚꓵ ꓥ ꓟꓽ ꓥ ꓝꓮꓲ ꓟꓲ ꓠꓯ ꓕꓱ ꓟ ꓞꓻ ꓡ ꓟ ꓠꓬ ꓧꓪꓽ ꓞꓶꓻ ꓣꓱꓽˍ ꓟ ꓑꓶꓸ ꓓꓴ ꓥ ꓟꓽ ꓥ ꓕꓱ ꓟ ꓔꓯ ꓝꓮꓲ ꓕꓲ ꓧꓪꓹ ꓧꓪ ꓟꓲ ꓠꓬꓲ ꓢꓲ ꓠꓬꓲ ꓚꓽ ꓥ ꓐꓯ ꓕꓯꓽ ꓢꓲ ꓠꓲ ꓗꓽ ꓕ ꓟ ꓔꓯ ꓢꓯꓼ ꓕꓵꓼ ꓠꓹ ꓟ ꓐꓰ ꓶ ꓬꓰ ꓠꓹ ꓟ ꓕꓱ ꓡꓱ ꓫꓵꓽ ꓓꓰꓽˍ ꓟ ꓙꓳˍ ꓡꓳ꓿ ꓖꓳ ꓡꓱ ꓧꓪ ꓟꓲ ꓔ ꓕꓯ ꓧꓪꓽ ꓞꓶꓻ ꓔꓯ ꓥ ꓟꓲ ꓮ ꓕꓯ ꓡꓰ ꓐꓰ ꓣꓱꓽ ꓠꓬꓲˍ ꓟ ꓡꓰ ꓐꓰ ꓕꓲ ꓡꓰ ꓣꓱꓽ ꓠꓹ ꓟ ꓕꓱ ꓡꓱ ꓐꓯˍ ꓡꓳ꓿ ꓖꓳ ꓟ ꓡꓰ ꓟꓽ ꓞꓲ ꓚꓲꓸ ꓛꓬ ꓶꓻ ꓡꓯꓼ ꓟꓴˍ ꓟ ꓟꓬꓽ ꓠꓬꓲ ꓐꓴ ꓠꓬꓲ ꓧꓪꓽ ꓞꓶꓻ ꓚꓱꓹ ꓔꓯ ꓟꓳꓸ ꓶꓻ ꓡꓯꓼ ꓟꓴˍ ꓟ ꓔꓯ ꓝꓸ ꓢꓲ ꓬꓰ ꓠꓹ ꓟ ꓐꓰ ꓶ ꓕꓱ ꓡꓱ ꓐꓯ ꓔꓬ ꓟ ꓥ ꓪ꓿ ꓖꓳ ꓡꓱ ꓥ ꓟꓲ ꓕꓱ ꓡꓱ ꓳ-ꓢꓲ-ꓔꓷ-ꓡꓲ-ꯌ ꓗꓪ ꓚꓳ ꓠꓲ ꓢꓷꓸ ꓠꓲꓹ ꓙꓳ ꓒ ꓑꓯ-ꓕꓵꓼ ꓟꓯꓼ-ꓗꓷ ꓕꓱ ꓡꓱ ꓫꓸ ꓪ ꓕꓱ ꓡ ꓠꓹ ꓟ ꓐꓲ ꓶ ꓠꓬ ꓙ-ꓟ-ꓠꓲ ꓗꓴꓷꓼ ꓗꓪ ꓚꓳꓸ ꓠꓲ ꓬꓸ ꓚꓲꓸ ꓢꓱꓽ ꓐꓰ ꓢꓯꓸ-ꓑꓵ ꓗꓪ ꓚꓳꓸ ꓠꓲ ꓕꓱ ꓡꓱ ꓧꓪꓽ ꓞꓶꓻ ꓔꓯ ꓢꓲ ꓗꓷ-ꓟ-ꓠꓲ ꓐꓴ ꓠꓬ ꓬꓲ ꓔꓯ ꓒꓴ ꓬꓲꓻ ꓙ ꓔ ꓙ ꓢꓲ ꓠꓲ ꓧꓪ ꓟꓲꓽ ꓔ ꓟ ꓬꓰˍ ꓟ ꓑꓶꓸ ꓓꓴ ꓠꓲ ꓬꓲ ꓠꓬ ꓕꓱ ꓔꓶ ꓬꓲꓻ ꓐ ꓡ ꓠꓹ ꓟ ꓐꓲ ꓶ ꓕꓱ ꓡꓱ ꓐꓳ ꓔ ꓟ ꓥ ꓡꓳ ꓐꓰ ꓢꓳ ꓮꓽ ꓟꓬꓹ ꓠꓬ ꓐꓯ ꓔꓬ ꓟ ꓥ ꓪ꓿ ꓗꓴꓷꓼ ꓗꓪ ꓟ ꓲ ꓡꓲ ꓣꓴ ꓢꓴ ꓐꓴ ꓥ ꓟꓲ ꓙꓽ ꓔꓯ ꓢꓲ ꓗꓷ-ꓟ-ꓠꓲ ꓓꓽ ꓐꓴ ꓡꓰ ꓟꓽ ꓓ ꓟꓽ ꓢ ꓝꓸ ꓢꓲ ꓬꓰ ꓠꓹ ꓟ ꓓꓰꓽˍ ꓟ ꓪꓴꓸ ꓠꓬꓲ ꓠꓲ ꓕꓱ ꓟ ꓔꓯ ꓡꓳꓸ ꓠꓬꓲ ꓔ ꓥ ꓐꓯˍ ꓟ ꓔꓯ ꓘꓳ ꓣꓴˍ ꓟ ꓡꓳꓸ ꓟꓳꓻ ꓪ ꓓꓽ ꓡꓳ꓿ ꓮ-ꓟꓰ-ꓣꓲ-ꓗ ꓗꓴꓷꓼ ꓗꓪ ꓟ ꓠꓻ ꓐꓽ ꓠꓬꓲꓽ ꓪ ꓔꓲ ꓥ ꓟ ꓮ-ꓑ-ꓗꓳ ꓠꓬ The Art and Balance ꓐꓯˍ ꓟ ꓕꓶꓽ ꓑꓳ ꓗꓪ ꓠꓬ ꓮ ꓓꓯ ꓐꓯˍ ꓟ ꓟꓲ ꓠꓯ ꓦꓬꓼ ꓠꓬꓲ ꓗꓪ ꓫꓸ ꓕꓱ ꓠꓹ ꓟ ꓐꓱ ꓶ ꓮ-ꓟꓰ-ꓣꓲ-ꓗ ꓪ ꓔꓲ ꓐꓴ ꓪꓴꓸ ꓓꓵ ꓣꓱꓽ ꓔꓬ ꓟ ꓙꓲꓽ ꓗꓪ ꓟꓲ ꓠꓯ ꓕꓱ ꓟ ꓞꓻ ꓡ ꓟ ꓠꓬ ꓫꓵꓽ ꓪꓴꓻ ꓓꓽ ꓟ ꓕꓲ ꓟ ꓥ ꓐꓰ ꓕꓱ ꓡꓱ ꓟꓽ ꓐꓯ ꓠꓹ ꓟ ꓐꓱ ꓶ ꓐꓳ ꓗꓷ ꓔ ꓟ ꓙꓳˍ ꓐꓷ꓿ ꓖꓳ ꓟ ꓑꓶꓸ ꓓꓴ ꓠꓲ ꓟꓲ ꓠꓯ ꓞꓻ ꓡ ꓟ ꓚꓱꓹ ꓔꓯ ꓟꓳꓸ ꓧꓪ ꓟꓲ ꓔ ꓟ ꓠꓬ ꓜꓳꓽ ꓟꓽ ꓜꓳꓽ ꓚꓬꓹ ꓟꓽ ꓠꓸ ꓟ ꓕꓲ ꓫꓵꓽ ꓥ ꓡꓳ ꓐꓰ ꓕꓱ ꓡꓱ ꓐꓯ ꓡ ꓟ ꓙꓳˍ ꓐꓷ꓿ ꓧꓪꓽ ꓞꓶꓻ ꓔꓯ ꓣꓱꓽˍ ꓟ ꓐꓰ ꓗ-ꓑꓳ-ꓓꓯ-ꓮꓳ-ꓢꓯꓼ ꓐꓯˍ ꓟ ꓟꓶꓽ ꓦꓲ ꓔꓯ ꓟꓽ ꓢꓲꓽ ꓟꓽ ꓫꓬ ꓡꓰ ꓝꓲˍ ꓟ ꓕꓱ ꓟ ꓐꓱ ꓶ ꓟꓬꓽ ꓠꓬꓲ ꓐꓶꓹ ꓠꓬꓲ ꓟꓽ ꓟꓲꓽ ꓡ ꓠꓹ ꓟ ꓐꓱ ꓶ ꓬꓰ ꓠꓹ ꓟ ꓠꓯꓸꓼ ꓗꓪ ꓖꓪꓽ ꓙꓱ ꓕꓯ ꓕꓲ ꓠꓲꓹ ꓕꓲ ꓪꓺꓼ ꓬꓰ ꓠꓹ ꓟ ꓪꓽ ꓡꓯꓽ ꓧꓳ ꓠꓹ ꓟ ꓐꓱ ꓶ ꓢꓯꓼ ꓕꓵꓼ ꓠꓹ ꓟ ꓠꓯꓸꓼ ꓗꓪ ꓢꓯꓼ ꓟꓽ ꓙꓳ ꓡꓰ ꓝꓲˍ ꓟ ꓕꓱ ꓡꓱ ꓗꓷ ꓡꓰꓳ꓿ ꓖꓳ ꓟ ꓡꓰ ꓟꓽ ꓞꓲ ꓗ-ꓐꓴ ꓬꓲ ꓫꓴꓸ ꓖꓳ ꓠꓹ ꓟ ꓐꓯˍ ꓟ ꓖꓳ ꓟ ꓡꓰ ꓟꓽ ꓞꓲ ꓟꓶꓽ ꓦꓲ ꓔꓯ ꓟꓽ ꓢꓲꓽ ꓟꓽ ꓫꓬ ꓗꓷ ꓡꓰ ꓝꓲˍ ꓟ ꓕꓱ ꓟ ꓔꓯ ꓣꓱꓽ ꓢꓴ ꓗ-ꓐꓴ ꓬꓲ ꓫꓴꓸ ꓖꓳ ꓠꓹ ꓟ ꓐꓯˍ ꓟ ꓕꓱ ꓟ ꓔꓯ ꓥ ꓟꓲ ꓙꓽ ꓶꓻ ꓤ ꓓꓽ ꓟ ꓜꓱꓽ ꓢꓴ ꓐꓴ ꓠꓬ ꓠꓲꓹ ꓫꓵˍ ꓟ ꓟꓽ ꓙꓳ ꓐꓷ꓿ 1992 ꓘꓳꓼ ꓗꓪ ꓓꓸ ꓛꓲ ꓗꓴꓷꓼ ꓗꓪ ꓟ ꓢꓲꓽ ꓒ ꓐꓴ ꓠꓬ ꓗ-ꓐꓴ ꓬꓲ ꓫꓴꓸ ꓖꓼ ꓠꓹ ꓟ ꓐꓱ ꓶ ꓐꓯ ꓕꓯ ꓗꓷ-ꓟ-ꓠꓲ ꓮꓽ ꓟꓬꓹ ꓠꓬ ꓕꓱ ꓟ ꓔꓯ ꓟꓽ ꓠꓲꓹ ꓫꓵˍ ꓟ ꓐꓯ ꓓꓳ ꓡꓳ꓿ ꓬꓲ ꓪꓽ ꓠꓬ ꓕꓱ ꓟ ꓔꓯ ꓒꓳꓽ ꓔꓴˍ ꓟ ꓬꓰ ꓗꓷꓳ꓿ ꓫꓬꓸ ꓐꓯˍ ꓟ ꓗꓷ-ꓟ-ꓠꓲ ꓓꓽ ꓐꓴ꓾ ꓦ-ꓗꓷ-ꓪꓯ ꓐꓯˍ ꓟ ꓗꓷ-ꓟ-ꓠꓲ ꓓꓽ ꓐꓴ꓾ KNP ꓐꓯˍ ꓟ ꓕꓶꓽ ꓫꓬꓹ ꓗꓷ-ꓟ-ꓠꓲ ꓓꓽ ꓐꓴ꓾ ꓖꓳ ꓟ ꓡꓰ ꓟꓽ ꓞꓲ ꓙꓽ ꓢꓯꓼ ꓔꓯ ꓫꓬꓹ ꓓꓳ ꓡ ꓟ ꓮ ꓖꓶ ꓜꓳ꓾ DSN ꓓꓳ ꓕꓲ ꓡꓱ ꓫꓵꓽ ꓗꓷ-ꓟ-ꓠꓲ ꓓꓽ ꓐꓴ ꓠꓬ ꓕꓱ ꓟ ꓔꓯ ꓟ-ꓠꓲ-ꓫꓲ-ꓬ ꓟ ꓐꓯ ꓓꓳ ꓡ ꓡꓳ꓿ ꓕꓱ ꓡꓱ ꓗꓴꓷꓼ ꓙꓲ-ꓢꓴ ꓢꓲꓽ ꓒ ꓐꓴ ꓠꓬ ꓗ-ꓐꓴ ꓬꓲ ꓫꓴꓸ ꓖꓳ ꓡ ꓕꓯ ꓠꓬ ꓬꓲ ꓪꓽ ꓙꓽ ꓒꓱ ꓮꓽ ꓙꓵ ꓔꓯ ꓑꓲꓸ ꓗꓷ ꓢꓲ ꓗ-ꓜꓲ-ꓢꓴ-ꓔꓴ ꓗꓴꓷꓼ ꓗꓪ ꓖꓳ ꓗꓪ ꓢꓲ ꓠꓲ ꓔꓶ ꓙꓰ ꓓꓴ ꓥꓳ ꓐꓰ ꓕꓱ ꓡꓱ ꓐꓯ ꓡ ꓡꓳ꓿ ꓖꓳ ꓟ ꓑꓶꓸ ꓓꓴ ꓠꓲ ꓕꓱ ꓡꓱ ꓗ-ꓐꓴ ꓬꓲ ꓫꓴꓸ ꓖꓳ ꓠꓹ ꓟ ꓐꓱ ꓗꓴꓷꓼ ꓙꓲ-ꓢꓴ ꓢꓲꓽ ꓒ ꓐꓴ ꓥ ꓟꓲ ꓮꓽ ꓘꓶꓸ ꓫꓸ ꓔ ꓟ ꓕꓱ ꓡꓱ ꓫꓵꓽ ꓔꓳꓹ ꓜꓳꓽ ꓡꓳ꓿ ꓟꓬꓽ ꓠꓬꓲ ꓐꓶꓸ ꓠꓬꓲ ꓙ-ꓑꓮ ꓐꓰ ꓮ-ꓟꓰ-ꓣꓲ-ꓗꓷ ꓕꓱ ꓡꓱ ꓗꓴꓷꓼ ꓐꓴ ꓡꓰ ꓔ ꓟ ꓪꓴꓽ ꓡ ꓟꓴ ꓡ ꓟ ꓗꓴꓷꓼ ꓐꓴ ꓠꓬ ꓕꓱ ꓟ ꓔꓯ ꓘꓳ ꓣꓴ ꓟꓽ ꓐ ꓡ ꓢꓯꓼ ꓐꓯ ꓡ ꓕꓯ ꓠꓬ ꓗꓴꓷꓼ ꓜꓽ ꓜꓽ ꓐꓴ ꓟꓬꓽ ꓠꓬꓲ ꓕꓱ ꓟ ꓔꓯ ꓘꓳ ꓣꓴ ꓠꓹ ꓟ ꓐꓱ ꓫꓸ ꓡꓰ ꓟ ꓒꓬꓱꓼ ꓡ ꓓꓴ ꓥꓳ꓿ ꓖꓳ ꓟ ꓑꓶꓸ ꓓꓴ ꓠꓲ ꓕꓱ ꓟ ꓞꓳ ꓤ ꓮꓽ ꓟꓬꓹ ꓖꓪ ꓙꓱ ꓢꓲ ꓠꓲ ꓟꓲ ꓠꓯ ꓕꓲ ꓠꓬꓲ ꓡꓰ ꓕꓲ ꓠꓬꓲ ꓬꓲ ꓐꓶ ꓞꓹ ꓡ ꓟ ꓔꓯ ꓗꓽ ꓕ ꓠꓹ ꓟ ꓐꓱ ꓖꓪ ꓙꓱ ꓞꓰꓹ ꓦ ꓥ ꓟꓲ ꓚꓵ ꓚꓵ ꓛꓳ ꓠꓹ ꓟ ꓐꓱ ꓠꓬ ꓮꓽ ꓘꓶꓸ ꓫꓸ ꓔ ꓟ ꓕꓲ ꓫꓵꓽ ꓥ ꓐꓷ꓿ 1992 ꓘꓳꓼ ꓢ ꓦ ꓕꓯ ꓕꓱ ꓡꓱ ꓟꓴꓽ ꓘꓳꓼ ꓚꓱꓹ ꓔꓯ ꓟꓳꓸ ꓟꓲ ꓠꓯ ꓗꓴꓷꓼ ꓜꓴ ꓘꓴꓽ ꓗꓪ ꓟ ꓬꓲ ꓓꓵꓽ ꓣꓱꓽ ꓢꓴ ꓥ ꓟ ꓗ-ꓣꓲ-ꓣꓳ-ꓣꓲ-ꓑ ꓓꓯ ꓟꓯꓼ-ꓮ-ꓠ ꓠꓬ ꓗꓪ ꓙꓱ ꓜꓲꓼ ꓓꓴ ꓓꓽ ꓟ ꓗꓪ ꓕꓱ ꓟ ꓗ-ꓐꓴ ꓬꓲ ꓫꓴꓸ ꓖꓳ ꓠꓹ ꓟ ꓐꓱ ꓖꓪ ꓙꓱ ꓡꓳꓹ ꓥ ꓟꓲ ꓞꓳ ꓤ ꓮꓽ ꓙꓵ ꓪꓽ ꓡ ꓠꓹ ꓟ ꓐꓱ ꓟꓽ ꓒꓬꓱꓼ ꓡ ꓐꓷ꓿ 1992 ꓘꓳꓼ ꓗꓪ ꓠꓬ ꓮ-ꓟꓰ-ꓣꓲ-ꓗꓷ ꓗꓴꓷꓼ ꓩꓴ-ꓡꓳ-ꓣꓲ-� ꓟꓵꓽ ꓗꓪ ꓦ-ꓣꓲ-ꓗꓲ ꓐꓯˍ ꓟ ꓟꓶꓽ ꓦꓲ ꓓꓽ ꓟ ꓙꓱꓼ ꓡ ꓟ ꓑꓶꓸ ꓓꓴ ꓐꓬꓰ ꓡꓰˍ ꓟ ꓮꓽ ꓟꓬꓹ ꓗꓷ ꓡꓰ ꓢꓷ ꓗꓳꓸ ꓕꓲ ꓗꓳꓸ ꓗꓪ ꓬꓲꓻ ꓙ ꓔ ꓙ ꓠꓹ ꓟ ꓝꓴꓲ ꓠꓹ ꓟ ꓐꓬꓱꓽ ꓮꓽ ꓟꓬꓹ ꓗꓷ ꓡꓰꓳ꓿ 1992 ꓘꓳꓼ ꓕꓲ ꓘꓳꓼ ꓬꓲ ꓘꓴꓽ ꓗꓪ ꓟꓵꓽ ꓘꓴꓽ ꓑꓳꓸ ꓓꓴ ꓠꓲ ꓞꓳ ꓔꓯ ꓝꓴꓲ ꓠꓹ ꓟ ꓗꓷ ꓡꓰˍ ꓟ ꓒꓴ ꓠꓬ ꓐꓲ-ꓡꓲ-ꓬ 32 ꓐꓲ-ꓡꓲ-ꓬ ꓗꓷ ꓡꓰꓳ꓿ ꓕꓲ ꓘꓳꓼ ꓡꓰ ꓕꓲ ꓘꓳꓼ ꓟꓬꓽ ꓠꓬꓲ ꓐꓶꓹ ꓠꓬꓲ ꓝꓴꓲ ꓖꓶ ꓠꓹ ꓟ ꓗꓷ ꓡꓰˍ ꓟ ꓠꓬ ꓟꓬꓽ ꓡ ꓟ ꓔꓯ ꓡꓳꓸ ꓟꓳˍ ꓡꓳ꓿ ꓟꓸ ꓟꓲ ꓔꓯ ꓕꓲ ꓘꓳꓸ ꓗꓪ ꓠꓽ ꓢꓲ ꓓꓴ ꓥꓳ꓿ꓮ ꓟꓶ ꓠꓬ ꓡꓳꓹ ꓬꓰ ꓕꓲ ꓚꓴ ꓥ ꓟ ꓟꓴꓽ ꓗꓪ ꓡꓯꓼ ꓫꓴ ꓦ ꓖꓶ ꓙꓴ ꓛꓲ ꓡꓳ꓿ ꓬꓲ ꓞꓳ ꓢꓯꓼ ꓔꓯ ꓠ ꓠꓹ ꓢꓯꓼ ꓗꓷ ꓔꓬ ꓢꓴ ꓬꓲꓼ ꓤ ꓠꓬꓲ ꓤ ꓒꓴ ꓮꓽ ꓙꓵ ꓢꓲ ꓡꓲ ꓗꓹ ꓛꓲ ꓟ ꓠꓬꓲ ꓕꓲ ꓠꓬꓲ ꓔꓯ ꓑꓯ ꓟꓶ ꓡꓰ ꓝꓲ ꓮꓽ ꓙꓵ ꓢꓴ ꓧꓪ ꓧꓪ ꓔꓬ꓿ ꓙꓳˍ